ꓬꓰ-ꓢꓴ ꓙꓲ-ꓢꓴ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴ ꓔꓱꓹ ꓕꓲ ꓫꓵꓽ ꓠꓽ ꓗꓪ ꓚꓳꓸ ꓠꓲ ꓗꓴ ꓞꓳ ꓟꓴꓽ ꓘꓴꓽ ꓠꓯꓸꓼ ꓗꓪ ꓗꓳꓸ ꓛꓲ ꓡ ꓟ ꓙꓲ ꓥꓳ ꓡꓳꓸ ꓔ ꓟ ꓙꓲ ꓐꓯˍ ꓟ ꓕꓱ ꓡꓰ ꓬꓲ ꓪꓴꓸ ꓕꓲ ꓫꓵꓽ ꓠꓽ ꓟ ꓛꓲ ꓡ ꓓꓴ ꓟ ꓥ ꓪ꓿ ꓗꓳꓸ ꓛꓲ ꓡ ꓟ ꓙꓲ ꓥꓳ ꓡꓳꓸ ꓔ ꓟ ꓙꓲ ꓐꓯˍ ꓟ ꓠꓬ ꓮ ꓡꓲ ꓫꓵꓽ ꓔꓯ ꓐꓯˍ ꓥ ꓐꓯ ꓠꓬ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓯꓼ ꓡ ꓟ ꓔꓯ ꓟꓬ ꓠꓬꓲ ꓓꓵꓽ ꓙꓽ ꓛꓲ ꓡ ꓠꓹ ꓟ ꓐꓱ ꓥꓳ ꓡꓳꓸ ꓔ ꓟ ꓙꓲ ꓐꓰ ꓕꓱ ꓡꓰ ꓔꓶ ꓔ ꓟ ꓥ ꓡꓳ꓿ ꓮ ꓠꓴ ꓕꓯ ꓬꓲ-ꓢꓷ-ꓡꓰ-ꓡ ꓞꓳ ꓐꓴ ꓠꓬ ꓚꓬꓴ ꓢꓲ ꓒꓽ ꓬꓯꓼ ꓡ ꓟ ꓔꓯ ꓡꓳꓸ ꓗꓷꓳ꓿ ꓖꓳ ꓡꓱ ꓥ ꓟꓲ ꓚꓬꓴ ꓢꓲ ꓒꓽ ꓚꓵ ꓚꓵ ꓬꓯꓼ ꓡ ꓠꓬ ꓬꓲ ꓪꓽ ꓠꓬ ꓚꓬꓴ ꓢꓲ ꓒꓽ ꓔꓯ ꓟꓽ ꓢꓷꓸ ꓗꓷ ꓡꓰꓳ꓿ ꓚꓬꓴ ꓢꓲ ꓒꓽ ꓔꓯ ꓡꓯꓼ ꓐꓳ ꓔꓶꓸ ꓓꓴ ꓕꓯꓽ ꓢꓲ ꓗꓪ ꓕꓯꓼ ꓔꓶꓸ ꓗꓪ ꓛꓲ ꓕꓱ ꓡꓱ ꓗꓷ ꓡꓰ ꓐꓷ꓿ ꓠꓬꓲꓸ ꓠꓬꓲ ꓣꓳ ꓥ ꓟꓲ ꓚꓬꓴ ꓢꓲ ꓒꓽ ꓔꓯ ꓠꓬꓲꓽ ꓧꓪꓹ ꓕꓲ ꓧꓪꓹ ꓬꓯꓼ ꓡ ꓟ ꓔꓯ ꓡꓳꓸ ꓔꓬ ꓟ ꓙꓲ ꓥ ꓡꓳ꓿ ꓕꓱ ꓕꓲ ꓙꓵꓹ ꓗꓪ ꓣꓳ ꓥ ꓟꓲ ꓬꓲ-ꓢꓷ-ꓡꓰ-ꓡ ꓞꓳ ꓐꓴˍ ꓡꓰ ꓐꓰ ꓚꓬꓴ ꓢꓲ ꓒꓽ ꓔꓯ ꓟꓽ ꓢꓷꓸ ꓟꓽ ꓗꓷ ꓡꓰ ꓠꓹ ꓟ ꓐꓱ ꓶ꓾ ꓠꓲꓹ ꓟ ꓓꓵꓽ ꓙꓽ ꓛꓲ ꓠꓹ ꓟ ꓐꓱ ꓶ ꓙꓽ ꓗꓷ ꓔ ꓟ ꓬꓲ ꓙꓲ ꓥ ꓡꓳ꓿ ꓕꓱ ꓡꓱ ꓙꓽ ꓗꓷ ꓔ ꓕꓯ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓯꓼ ꓡ ꓟ ꓔꓯ ꓙꓽ ꓗꓷ ꓔ ꓟ ꓡꓰ ꓟꓽ ꓞꓲ ꓚꓬꓴ ꓢꓲ ꓒꓽ ꓦꓵꓻ ꓑꓮꓲ ꓥ ꓟ ꓙꓲ-ꓢꓴ ꓦꓵꓻ ꓑꓮꓲ ꓔꓯ ꓢꓲꓽ ꓢꓲꓽ ꓫꓬ ꓫꓬ ꓟꓲ ꓓꓳꓽ ꓙꓳ ꓙꓳ ꓮꓽ ꓘꓶꓸ ꓒꓵꓽˍ ꓟ ꓗꓪ ꓐꓰ ꓬꓲꓻ ꓐ ꓡ ꓠꓹ ꓟ ꓐꓱ ꓶ꓾ ꓙꓽ ꓖꓶ ꓐ ꓡ ꓠꓹ ꓟ ꓐꓱ ꓶ ꓣꓳ ꓡꓳꓸ ꓔꓬ ꓟ ꓥ ꓡꓳ꓿ ꓟꓲ ꓠꓯ ꓢꓲꓽ ꓒ ꓐꓴ ꓡ ꓕꓯ ꓣꓳ ꓠꓬ ꓞꓳ ꓘꓹ ꓘꓴꓽ ꓗꓪ ꓢꓲꓽ ꓢꓲꓽ ꓫꓬ ꓫꓬ ꓬꓲ ꓢꓲꓽ ꓒ ꓟꓽ ꓛꓲ ꓡ ꓢꓲꓽ ꓗꓷ ꓕꓯ ꓗꓪ ꓕꓱ ꓡꓰ ꓙꓽ ꓖꓶ ꓢꓲ ꓠꓲ ꓡꓳꓸ ꓔ ꓟ ꓥ ꓡꓳ꓿ ꓖꓳ ꓕꓯ ꓢꓲꓽ ꓒ ꓐꓴ ꓠꓬ ꓣꓳ ꓠꓯꓸꓼ ꓗꓪ ꓮꓽ ꓘꓶꓸ ꓙꓲ ꓠ ꓬꓲ ꓦ ꓟ ꓔꓯ ꓟꓳꓻ ꓠꓬ ꓠꓲꓹ ꓟ ꓢ ꓡꓳ꓾ ꓠꓲꓹ ꓑꓴ ꓗꓸ ꓛꓲˍ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓯꓼ ꓡ ꓕꓯ ꓣꓳ ꓢꓲꓽ ꓢꓲꓽ ꓫꓬ ꓫꓬ ꓗꓷ ꓡꓰ ꓠꓬ ꓢꓲ ꓒꓽ ꓬꓰ-ꓢꓴ ꓠꓲꓹ ꓟ ꓢ ꓡꓰ ꓓꓴ ꓥꓳ꓿ ꓚꓬꓴ ꓙ ꓟ ꓣꓱꓽ ꓛꓰ ꓔꓯ ꓐꓯ ꓟꓶ ꓡ ꓓꓴ ꓥꓳ꓿ ꓚꓬꓴ ꓢꓲ ꓒꓽ ꓦꓵꓻ ꓑꓮꓲ ꓥ ꓟ ꓙꓲ-ꓢꓴ ꓦꓵꓻ ꓑꓮꓲ ꓔꓯ ꓥ ꓟꓲ ꓣꓳ ꓢꓲꓽ ꓢꓲꓽ ꓫꓬ ꓫꓬ ꓬꓲꓻ ꓐ ꓡ ꓠꓹ ꓟ ꓐꓱ ꓶ ꓙꓽ ꓖꓶ ꓠ ꓗꓹ ꓡꓳ꓿ ꓬꓲ-ꓢ-ꓬ ꓕꓳ ꓶ 63 ꓕꓱ 16 ꓝꓲꓸ ꓗꓪ ꓐꓰ 17 ꓝꓲꓸ꓾ 19 ꓝꓲꓸ꓾ 64 ꓕꓱ 2 ꓝꓲꓸ ꓗꓪ ꓐꓰ 7 ꓝꓲꓸ ꓗꓪ ꓣꓳ ꓛꓳꓽ ꓠꓬꓲ ꓠꓬ ꓮ ꓡꓲ ꓡꓳꓸ ꓟꓳꓻ ꓥ ꓐꓯ ꓠꓬ ꓪꓴ-ꓢ ꓥꓪ ꓠꓴꓽ ꓗꓪ ꓐꓰ ꓪꓴꓸ ꓙꓽ ꓟ ꓓꓽ ꓗꓷ ꓡꓰ ꓝꓲ꓾ ꓧꓶꓸ ꓡꓰ ꓟ ꓓꓽ ꓗꓷ ꓡꓰ ꓝꓲ꓾ ꓥꓪ ꓠꓴꓽ ꓠꓯꓸꓼ ꓗꓪ ꓮꓸ ꓟꓲꓸ ꓬꓯꓼ ꓡꓯ꓾ ꓥꓪ ꓠꓴꓽ ꓔꓯ ꓢꓲꓽ ꓫꓬ ꓡꓰ ꓝꓲ ꓡꓯ ꓐꓯ ꓟ ꓚꓱꓽ ꓔꓯ ꓡꓳꓸ ꓟꓳꓻ ꓪ ꓓꓽ ꓡꓳ꓿ ꓟ-ꓘꓳ ꓕꓶ 13 ꓕꓱ 33 ꓝꓲꓸ ꓗꓪ ꓐꓰ 37 ꓝꓲꓸ ꓗꓪ ꓛꓳꓽ ꓠꓬꓲ ꓠꓬ ꓢꓲ ꓒꓽ ꓠꓬ ꓮ ꓕꓽ ꓡ ꓟꓽ ꓢꓷꓸ꓾ ꓟꓳꓼ ꓡꓳ ꓢ ꓘꓪ ꓮ ꓕꓯꓽ ꓡ ꓟꓽ ꓢꓷꓸ꓾ ꓧꓪꓸ ꓛꓲꓽ ꓢꓷꓸ ꓡꓳꓸ ꓔꓬ ꓐꓰ ꓕꓱ ꓡꓱ ꓐꓯˍ ꓡꓳ꓿ ꓚꓬꓴ ꓢꓲ ꓒꓽ ꓔꓯ ꓣꓳ ꓡꓳꓸ ꓔꓬ ꓕꓯ ꓠꓬ ꓧꓪꓸ ꓛꓲꓽ ꓢꓷꓸ ꓡꓳꓸ ꓠꓬꓲ ꓓ ꓥ꓿ ꓧꓪꓸ ꓛꓲꓽ ꓢꓷꓸ ꓡꓳꓸ ꓔ ꓐꓯˍ ꓟ ꓠꓬ ꓮꓸ ꓫꓵ ꓔꓯ ꓐꓯˍ ꓥ ꓐꓯ ꓠꓬ ꓦ ꓕꓲ ꓒꓳꓹ ꓔꓯ ꓢꓲ ꓗꓪ ꓢꓯꓼ ꓕꓵꓼ ꓟꓽ ꓢꓲꓽ ꓟꓽ ꓫꓬꓹ ꓟ ꓟꓽ ꓬꓲ ꓟꓽ ꓙꓲˍ ꓟ ꓟꓽ ꓬꓲ ꓕꓲ ꓡꓱ ꓫꓵꓽ ꓔꓯ ꓐꓯ ꓓꓰ ꓫꓬꓹ ꓟ ꓥ ꓪ꓿ ꓖꓳ ꓟ ꓡꓰ ꓐꓰ ꓕꓲ ꓡꓰ 1 ꓘꓳ-ꓡꓳ-ꓕꓳ ꓕꓶ 1 ꓕꓱ 3 ꓝꓲꓸ ꓗꓪ ꓐꓰ 4 ꓝꓲꓸ ꓗꓪ ꓥ ꓟꓲ ꓮ ꓡꓲ ꓐꓯ ꓔ ꓥ ꓐꓯ ꓠꓬ ꓚꓬꓴ ꓢꓲ ꓒꓽ ꓠꓬ ꓠꓬꓲꓽ ꓧꓪꓹ ꓕꓲ ꓧꓪꓹ ꓚꓵ ꓚꓵ ꓬꓯꓼ ꓡ ꓥꓳ꓿ ꓖꓳ ꓡꓱ ꓬꓯꓼ ꓡ ꓕꓯ ꓣꓳ ꓬꓲ ꓔꓯ ꓮ ꓟꓬ ꓗꓪ ꓛꓲ ꓙꓲ ꓔꓬ ꓟ ꓔꓯ ꓬꓲ ꓣꓳ ꓔꓯ ꓡꓳꓸ ꓟꓳꓻ ꓡ ꓥꓳ꓿ ꓬꓲ ꓠꓬ ꓣꓳ ꓔꓯ ꓬꓲ ꓐꓯ ꓔ ꓟ ꓡꓰ ꓐꓰ ꓕꓲ ꓡꓰ ꓔꓱꓹ ꓔꓱꓹ ꓣꓳ ꓔꓯ ꓚꓱꓹ ꓙ ꓡ ꓥꓳ ꓐꓯˍ ꓟ ꓔꓯ ꓡꓳꓸ ꓟꓳꓻ ꓪ ꓓꓽ ꓡꓳ꓿ ꓖꓳ ꓡꓱ ꓠꓬꓲ ꓕꓱ ꓕꓲ ꓙꓵꓹ ꓗꓪ ꓣꓳ ꓟꓳꓻ ꓡꓳꓸ ꓔ ꓟ ꓙꓲ ꓗꓴꓸ ꓛꓲ ꓡ ꓟ ꓙꓲ ꓗꓪ ꓣꓳ ꓙꓽ ꓖꓶ ꓠꓬꓲ ꓔ ꓟ ꓠꓬ ꓧꓪꓸ ꓛꓲꓽ ꓢꓷꓸ ꓡꓳꓸ ꓠꓬꓲ ꓔ ꓥ꓾ ꓙꓲ ꓠꓲꓹ ꓚꓱꓹ ꓗꓪ ꓢꓯꓼ ꓕꓵꓼ ꓠꓬꓲ ꓔ ꓥ꓾ ꓣꓳ ꓠꓲꓹ ꓟ ꓓꓵꓽ ꓙ ꓒꓳꓹ ꓡꓰ ꓡ ꓢꓲ ꓪꓴ-ꓢ ꓠꓯꓸꓼ ꓗꓪ ꓡ ꓠꓬꓲ ꓔ ꓥ꓿ ꓖꓳ ꓕꓯ ꓠꓬꓲꓽ ꓧꓪꓹ ꓕꓲ ꓧꓪꓹ ꓬꓯꓼ ꓡ ꓟ ꓢꓲ ꓒꓽ ꓠꓬ ꓠꓴ ꓔꓯ ꓚꓵ ꓚꓵ ꓚꓱꓹ ꓙ ꓟ ꓣꓱꓽ ꓛꓰ ꓖꓶ ꓡ ꓓꓴ ꓥꓳ꓿ ꓪꓴ-ꓢ ꓠꓴ ꓪꓽ ꓔꓯ ꓡꓳꓸ ꓙ ꓑꓳ ꓙ ꓔ ꓙ ꓖꓶ ꓝꓲ꓿